ꓕꓱ ꓡꓱ ꓓꓵꓽ ꓙꓽ ꓕꓱ ꓡꓱ ꓕꓽ ꓠꓽ ꓠꓲ ꓮꓽ ꓘꓶꓸ ꓠꓲꓹ ꓘꓪ ꓫꓵˍ ꓟ ꓑꓶꓸ ꓓꓴ ꓠꓴ ꓪꓽ ꓔꓯ ꓥ ꓟꓲ ꓥ ꓡꓰ ꓔꓲ ꓠꓲꓹ ꓘꓪ ꓫꓵ ꓡꓰ ꓝꓲ ꓐꓯ ꓢꓲ ꓟꓸ ꓖꓴ ꓫꓬꓼ ꓟ ꓥ꓿ ꓪꓽ ꓑꓶꓸ ꓓꓴ ꓠꓲ ꓠꓬꓲ ꓪꓴꓽ ꓣꓳ ꓟ ꓔꓲ ꓒ ꓦꓰꓼ ꓡ ꓥꓳ ꓐꓯ ꓕꓱ ꓗꓪ ꓙꓲ ꓙꓲ ꓫꓱꓸ ꓫꓬꓼ ꓟ ꓕꓽ ꓐꓯ ꓪ ꓡꓰ ꓝꓲ ꓐꓯ ꓠꓯ ꓥ ꓟ ꓥ꓿ ꓕꓲ ꓐꓱ ꓟꓸ ꓒ ꓠꓽ ꓠꓲ ꓕꓲ ꓙꓵꓹ ꓐꓶꓽ ꓬꓲꓼ ꓡ ꓕꓽ ꓬꓲꓼ ꓟꓶ ꓕꓳ ꓔ ꓪ ꓡꓰ ꓟꓲ ꓟꓲ ꓘꓶꓽ ꓠꓴ ꓪꓽ ꓙꓵꓽ ꓢꓴ ꓟꓽ ꓬꓲꓼ ꓟꓶ ꓕꓳ ꓟ ꓑꓶꓸ ꓓꓴ ꓪꓴ-ꓢ ꓡꓯꓼ ꓫꓸ ꓟꓳ꓿ ꓮꓸ ꓫꓵ ꓪꓴꓸ ꓠꓬ ꓐꓯ ꓠꓬ ꓟꓴꓽ ꓗꓪ ꓗꓪ ꓣꓳ ꓐꓳ ꓐꓱ ꓶ ꓜꓽ ꓖꓶ ꓔ ꓓꓴ ꓔꓯ ꓢꓲꓼ ꓔꓬ ꓟ ꓑꓶꓸ ꓓꓴ ꓠꓲ ꓬꓲꓼ ꓟꓶ ꓕꓳ ꓓꓴ ꓟ ꓟꓲ ꓡꓰ ꓖꓴ ꓥꓪ ꓡꓰ ꓐꓹ ꓖꓶ ꓢꓴ ꓠꓽ ꓠꓲ ꓮ ꓣꓳ ꓤ ꓥ ꓟ ꓖꓳ ꓗꓪ ꓓꓴꓽ ꓬꓰ ꓢꓴ ꓥ ꓕ ꓑꓳꓸ ꓠꓽ ꓠꓲ ꓠꓬꓲ ꓟꓳꓻ ꓓꓴ ꓡꓰ ꓣꓱꓽ ꓟꓽ ꓬꓯꓼ꓿ ꓖꓳ ꓗꓪ ꓡꓬꓸ ꓖꓶ ꓢꓴ ꓠꓽ ꓠꓲ ꓮ ꓣꓳ ꓤ ꓔꓲ ꓡꓬꓸ ꓖꓶ ꓫꓬꓼ ꓟ ꓐꓯ ꓕꓽ ꓠꓲꓹ ꓘꓪ ꓟꓽ ꓫꓵ꓿ ꓗꓹ ꓘꓶꓽ ꓡꓰ ꓟꓽ ꓝꓲꓸ ꓦ ꓖꓳ ꓓꓵꓽ ꓓꓵꓽ ꓓꓳ ꓡꓳ ꓮ ꓕꓽ ꓕꓲ ꓑ ꓮ ꓡꓲ ꓬꓰ ꓠꓲꓹ ꓫꓵ ꓡꓰ ꓬꓰ ꓕꓲ ꓖꓼ ꓔ ꓓꓴ ꓟ ꓟꓵꓽ ꓗꓪ ꓠꓴ ꓟꓽ ꓢꓲ ꓙꓬ ꓢꓲ ꓮ ꓡꓲ ꓟ ꓔꓯ ꓢꓲ ꓙꓬ ꓐꓯ꓿ ꓠꓲꓸ ꓟꓲ ꓣꓳ ꓐꓴ ꓮꓽ ꓐꓽ ꓮ ꓟ ꓔꓯ ꓢꓲꓽ ꓙꓬ ꓢꓴ ꓥ ꓕ ꓑꓳꓸ ꓠꓽ ꓠꓲ ꓠꓬꓲ ꓗꓪ ꓟꓽ ꓜꓲ ꓢꓲ ꓠꓴ ꓮ ꓡꓲ ꓗꓪ ꓜꓲ ꓬꓰ ꓐꓯ꓿ ꓮꓽ ꓐꓽ ꓮ ꓟ ꓫꓱꓽ ꓗꓷ ꓠꓴ ꓛꓲ ꓕꓳ ꓖꓳ ꓟ ꓔꓯ ꓟꓽ ꓕꓳ ꓕꓳ ꓠꓴ ꓮ ꓡꓲ ꓕꓲ ꓕꓳ ꓟ ꓕꓳ ꓢꓲ ꓠꓲ ꓠꓴ ꓮꓽ ꓐꓽ ꓮ ꓟ ꓔꓯ ꓜꓲ ꓓꓴ ꓬꓰ ꓥ꓿ ꓠꓲꓹ ꓠꓴ ꓟ ꓫꓬꓹ ꓧꓪ ꓐꓴ ꓕꓲ ꓥꓳ꓿ ꓐꓹ ꓐ ꓡꓰ ꓣꓳ ꓐꓴ ꓐꓱ ꓶ ꓢꓲ ꓒꓽ ꓬꓰ-ꓢꓴ ꓙꓲ-ꓢꓴ ꓖꓶ ꓡ ꓢꓲ ꓬꓲ ꓛꓲ ꓕꓳ ꓕꓳ ꓗꓷ ꓟ ꓮꓽ ꓙꓵ ꓠꓬ ꓫꓵꓽ ꓙꓲˍ ꓟ ꓛꓲ ꓕꓳ ꓥ ꓡꓳ ꓕꓱ ꓡꓱ ꓐꓯ꓿ ꓢꓲ ꓒꓽ ꓬꓰ-ꓢꓴ ꓙꓲ-ꓢꓴ ꓬꓲ ꓫꓵꓽ ꓓꓳ ꓢꓲ ꓠꓲ ꓕꓳ ꓗꓷ ꓟ ꓛꓲ ꓓꓴ ꓕꓱ ꓟ ꓔꓯ ꓠꓴ ꓛꓳꓽ ꓢꓲ ꓟꓽ ꓙꓰ ꓠꓴ ꓟꓽ ꓢꓲꓼ ꓙꓰ ꓥꓳ ꓐꓯ ꓠꓽ ꓠꓲ ꓠꓬꓲ ꓗꓪ ꓛꓲ ꓠꓹ ꓟ ꓐꓱ ꓶ ꓠꓽ ꓠꓲ ꓬꓰ ꓡꓰ ꓕꓽ ꓬꓰ ꓗꓹ ꓮꓸ ꓓꓳ ꓡꓳ ꓐꓱ ꓔꓯ ꓡꓳꓸ ꓠꓬꓹ ꓓꓴ ꓕꓲ ꓫꓬꓼ ꓡꓰ ꓔꓲ ꓥꓳ ꓐꓯ ꓓꓳ ꓟ ꓕꓲ ꓥꓳ꓿ ꓳ ꓟ ꓑꓶꓸ ꓓꓴ ꓠꓲ ꓠꓬꓲꓸ ꓠꓬꓲ ꓟꓶꓽ ꓘꓶꓽ ꓗꓪ ꓢꓲꓽ ꓙꓬ ꓐꓯˍ ꓟ ꓐꓯ ꓘꓶꓽ ꓕꓱ ꓟ ꓗꓪ ꓚꓳ ꓢꓳ ꓗꓷˍ ꓟ ꓡꓰ ꓐꓰ ꓪꓴ-ꓢ ꓐꓯ ꓘꓶꓽ ꓗꓪ ꓢꓲꓽ ꓙꓬ ꓐꓯ ꓓꓳ ꓠꓲ ꓓꓵꓽ ꓙꓽ ꓢꓲꓽ ꓙꓬ ꓓꓳ ꓟ ꓔꓯ ꓐꓱ ꓫꓬꓼ ꓠꓯ ꓥꓳ ꓡꓰ꓿ ꓳ ꓡꓱ ꓐꓯ ꓠꓲꓹ ꓫꓵˍ ꓥ꓿ ꓳ ꓟ ꓑꓶꓸ ꓓꓴ ꓠꓲ ꓮ-ꓐ-ꓡ-ꓦ ꓠꓽ ꓠꓲ ꓬꓲ ꓔꓯ ꓮꓽ ꓘꓶꓸ ꓙꓲˍ ꓠꓴ ꓟ ꓘꓶꓸ ꓠꓽ ꓟꓵꓽ ꓟ ꓖꓶ ꓗꓷꓳ꓿ ꓖꓳ ꓡꓱ ꓥ ꓟꓲ ꓬꓲ ꓠꓽ ꓠꓲ ꓠꓬꓲ ꓪꓴ-ꓢ ꓡꓰ ꓖꓶ ꓙ ꓟꓳˍ ꓟ ꓗꓴꓷꓼ ꓔꓯ ꓢꓲꓽ ꓙꓬ ꓢꓲꓽ ꓥ ꓙꓳ꓿ ꓪ ꓔꓯ ꓟꓲ ꓟꓲ ꓣꓳ ꓐꓴ ꓟꓲ ꓠꓯ ꓕꓱ ꓟ ꓗꓪ ꓞꓳ ꓣꓳ ꓢꓯꓸ ꓔꓬ ꓟ ꓦꓬꓼ ꓠꓬꓲ ꓥ ꓕ ꓑꓳꓸ ꓗꓪ ꓠꓽ ꓢꓲꓽ ꓙꓬ ꓠꓹ ꓟ ꓐꓱ ꓶ ꓠꓽ ꓠꓲ ꓕꓲ ꓪꓴ-ꓢ ꓡꓰ ꓣꓳ ꓐꓴ ꓔꓯ ꓖꓶ ꓙ ꓟꓳˍ ꓟ ꓗꓴꓷꓼ ꓗꓪ ꓖꓳ ꓟ ꓔꓯ ꓡꓳꓸ ꓢꓲ ꓢꓲꓽ ꓙꓬ ꓡꓯ꓿ ꓠꓬꓲ ꓠꓽ ꓠꓲ ꓥꓪ ꓪꓴ-ꓢ ꓐꓯ ꓘꓶ ꓠ ꓠꓹ ꓠ ꓗꓹ ꓡꓳ ꓐꓯ ꓢꓲ ꓪꓽ ꓘꓴ ꓦꓲ ꓗꓪ ꓡꓻ ꓟ ꓛꓲ ꓕꓳ ꓖꓳ ꓟ ꓔꓯ ꓢꓲꓽ ꓙꓬ ꓕꓱ ꓡꓱ ꓕꓽ ꓢꓯꓸ ꓡꓰ ꓠꓴ ꓟꓴꓽ ꓗꓪ ꓗꓪ ꓙꓰ ꓠꓹ ꓟ ꓛꓲ ꓕꓳ ꓕꓲ ꓕꓳ ꓡꓰ ꓕꓲ ꓕꓳ ꓔꓯ ꓖꓼ ꓕꓲ ꓬꓰ ꓢꓲ ꓠꓲ ꓟꓴꓽ ꓗꓪ ꓗꓪ ꓪꓴ-ꓢ ꓡꓰ ꓙꓽ ꓖꓶ ꓔ ꓟ ꓦꓲ ꓗꓪ ꓛꓲ ꓬꓰ ꓗꓪ ꓛꓲ ꓠꓴ ꓔꓶ ꓙꓱꓽ ꓠꓽ ꓖꓳ ꓗꓪ ꓐꓲ ꓬꓰ ꓥ ꓐꓯ ꓓꓳ ꓟ ꓔꓯ ꓙꓽ ꓜꓲꓼ ꓪ ꓡꓰ ꓢꓲ ꓠꓬꓲ ꓐꓹ ꓖꓶ ꓢꓴ ꓮ ꓣꓳ ꓤ ꓬꓲ ꓓꓵ ꓡꓯꓼ ꓠꓯꓸ ꓘꓪ ꓗꓪ ꓥꓪ ꓔꓬ ꓢꓲ ꓤꓶꓻ ꓦꓬꓼ ꓠꓬꓲ ꓔꓯ ꓙꓰ ꓓꓴ ꓥꓳ ꓐꓯ ꓓꓳ ꓟ ꓕꓲ ꓣꓳ ꓡꓰ ꓕꓲ ꓣꓳ ꓓꓵꓽ ꓙꓽ ꓢꓲ ꓦ ꓠꓯꓸ ꓗꓪ ꓪꓴꓽ ꓡ ꓝꓲ ꓐꓰ ꓢꓯꓼ ꓘꓶꓽ ꓟ ꓐꓯ ꓘꓶ ꓕꓱ ꓗꓪ ꓥ ꓡꓳ꓿ ꓪꓽ ꓘꓴ ꓠꓲ ꓐꓹ ꓐ ꓪꓴ-ꓢ ꓠꓴ ꓔꓯ ꓫꓸ ꓟꓳ ꓟ ꓠꓲꓹ ꓟꓲ ꓢꓲꓽ ꓙꓬ ꓟ ꓐꓯ ꓘꓶ ꓕꓱ ꓟ ꓔꓯ ꓓꓵꓽ ꓙꓽ ꓠꓬꓲ ꓕꓽ ꓠꓽ ꓠꓲ ꓪꓸ ꓚ ꓪ ꓕꓽ ꓠꓽ ꓠꓲꓹ ꓘꓪ ꓫꓵ ꓥ꓿ ꓥꓪ ꓠꓴꓽ ꓐꓱ ꓶ ꓠꓲꓹ ꓫꓸ ꓓꓴ ꓟꓽ ꓙꓳ ꓓꓴ ꓟ ꓗꓪ꓾ ꓥꓪ ꓠꓴꓽ ꓐꓱ ꓶ ꓠꓲꓹ ꓥꓪ ꓓꓴ ꓟ ꓟꓽ ꓙꓳ ꓟ ꓗꓪ꓾ ꓠꓲꓹ ꓟꓲ ꓠꓽ ꓠꓲ ꓠꓲꓹ ꓫꓸ ꓓꓴ ꓮꓸ ꓫꓵ ꓐꓯ ꓖꓴ ꓟꓽ ꓓ꓾ ꓠꓲꓹ ꓥꓳ ꓓꓴ ꓮꓸ ꓫꓵ ꓐꓯ ꓖꓴ ꓟꓽ ꓓ ꓟ ꓘꓴꓽ ꓠꓯꓸꓼ ꓗꓪ ꓥꓪ ꓠꓴꓽ ꓞꓳ ꓜꓳ ꓢꓯꓸ ꓔꓬ ꓪ ꓕꓯ ꓐꓹ ꓐ ꓡꓰ ꓙꓽ ꓖꓶ ꓖꓶˍ ꓟ ꓦꓲ ꓖꓳ ꓟ ꓗꓪ ꓠꓽ ꓠꓲ ꓐꓹ ꓖꓶ ꓢꓴ ꓠꓽ ꓠꓲ ꓮ ꓣꓳ ꓤ ꓥ ꓡꓳ꓿ ꓢꓲ ꓒꓽ ꓬꓰ-ꓢꓴ ꓙꓲ-ꓢꓴ ꓬꓲ ꓡꓰ ꓠꓬꓲ ꓟꓳꓻ ꓓꓴ ꓡꓬꓸ ꓖꓶ ꓓꓴ ꓥ ꓐꓯ ꓓꓴ ꓟ ꓔꓯ ꓠꓲꓹ ꓘꓪ ꓫꓵ ꓪ꓿ ꓬꓲ ꓜꓲ ꓢꓲꓹ ꓜꓲ ꓢꓲꓹ ꓒꓬꓽ ꓖꓳ ꓟ ꓠꓽ ꓠꓲ ꓠꓻ ꓫꓬꓹ ꓓꓴ ꓥ ꓠꓲꓹ ꓘꓪ ꓫꓵ ꓠꓲꓹ ꓠꓴ ꓮ ꓐꓽꓳ꓿ ꓖꓳ ꓟ ꓑꓶꓸ ꓓꓴ ꓠꓲ ꓠꓴ ꓥꓪ ꓠꓴꓽ ꓔꓯ ꓠꓲꓹ ꓠꓵ ꓗꓷ ꓟ ꓡꓰ ꓐꓰ ꓕꓲ ꓡꓬ ꓥꓪ ꓠꓴꓽ ꓠꓴ ꓔꓯ ꓠꓲꓹ ꓠꓵ ꓢꓲ ꓢꓲꓽ ꓙꓬ ꓟ ꓠꓴ ꓤ ꓠꓴ ꓠꓱ ꓐꓳ ꓒꓱꓼ ꓡ ꓠꓹ ꓟ ꓐꓱ ꓶ ꓤꓶꓻ ꓦꓬꓼ ꓠꓬꓲ ꓠꓯꓸꓼ ꓗꓪ ꓡꓵꓹ ꓕꓴ ꓧꓪꓸ ꓛꓲ ꓖꓶ ꓢꓲ ꓠꓬꓲ ꓐꓯ ꓘꓶ ꓕꓱ ꓟ ꓑꓶꓸ ꓓꓴ ꓦ ꓜꓽ ꓓꓴ ꓒꓱꓼ ꓡ ꓝꓲ꓿ ꓛꓲ ꓕꓳ ꓮꓽ ꓙꓵ ꓠꓬ ꓠꓴ ꓔꓯ ꓢꓲꓽ ꓙꓬ ꓟ ꓛꓲ ꓕꓳ ꓒꓱꓼ ꓡ ꓢꓲ ꓠꓬꓲ ꓙꓰ ꓠꓹ ꓟ ꓚꓱꓹ ꓮꓽ ꓙꓵ ꓗꓪ ꓢꓲꓽ ꓙꓬ ꓠꓲ ꓠꓴ ꓟꓲꓽ ꓙꓬ ꓗꓪ ꓙꓰ ꓐ ꓡ ꓠꓹ ꓟ ꓐꓱ ꓶ ꓥꓳ ꓙꓱ ꓖꓶ ꓟ ꓟꓲ ꓡꓲ ꓠꓹ ꓟ ꓔꓳꓹ ꓠꓷꓼ ꓖꓶ ꓡꓯ ꓐꓰ ꓶꓻ ꓓꓰ ꓪꓽ ꓘꓴ ꓒꓵꓽ ꓟ ꓬꓰ-ꓢꓴ ꓙꓲ-ꓢꓴ ꓬꓲ ꓟꓬꓱ ꓗꓪ ꓞꓳ ꓐꓹ ꓐ ꓡꓯ ꓓꓰꓽ ꓥꓳ꓿ ꓛꓱ ꓡꓱ ꓒꓱ ꓡ ꓝꓲ꓿